ꓙꓵ ꓢꓴ ꓔꓯ ꓧꓪ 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 ꓘꓴ ꓓꓵ ꓐꓱ ꓶ ꓝꓲ ꓗꓴ ꓙꓳˍ ꓟ ꓚ ꓫꓵ ꓚ ꓙꓰ ꓚꓴ ꓔꓯ ꓐꓯ ꓟꓴ ꓖꓶˍ ꓟ ꓚꓴ ꓗꓪ ꓐꓰ ꓕꓱ ꓕꓲ ꓚꓴ ꓗꓪ ꓠꓬ ꓟꓽ ꓙꓵ ꓝꓲ ꓗꓴ ꓙꓳˍ ꓟ ꓚꓴ ꓔꓯ ꓐꓯ ꓟꓴ ꓖꓶ ꓩꓴ ꓡ ꓥꓳ꓿ ꓮꓽ ꓘꓶ ꓞꓻ ꓡ ꓟ ꓞꓻ ꓝꓲ ꓡꓱ ꓝꓲ ꓗꓪ ꓠꓬ ꓧꓪ ꓗꓴꓸ ꓓꓵ ꓗꓪ ꓞꓻ ꓢꓯꓼ ꓪꓴꓸ ꓠꓬꓲ ꓚꓵ ꓬꓲꓼ ꓮꓽ ꓟꓬꓹ ꓓꓳˍ ꓟ ꓑꓶꓸ ꓓꓴ ꓧꓪ ꓗꓴꓸ ꓓꓵ ꓗꓪ ꓬꓲ ꓙꓬ ꓢꓯꓼ ꓠꓲꓹ ꓡꓰ ꓝꓲ ꓐ ꓡ ꓡꓳ꓿ ꓮꓽ ꓟꓶ ꓞꓻ ꓝꓲ ꓡꓱ ꓝꓲ ꓗꓪ ꓓꓳ ꓠꓯꓹ ꓟ ꓒꓬꓱ ꓬꓲ ꓐꓴ ꓘꓴꓽ ꓗꓪ ꓞꓳ ꓤ ꓐꓴ ꓮꓽ ꓟꓬꓹ ꓓꓳ ꓔꓬ ꓟ ꓕꓲ ꓫꓵꓽ ꓥ ꓢꓲ ꓧꓪ ꓗꓴꓸ ꓓꓵ ꓗꓪ ꓬꓲ ꓙꓬ ꓢꓯꓼ ꓧꓳꓽ ꓡꓴ ꓖꓶ ꓐ ꓡ ꓟ ꓟꓽ ꓛꓵ ꓝꓲ ꓖꓴ ꓙꓳˍ ꓟ ꓚꓱ ꓞꓳ ꓚꓱ ꓔꓯ ꓐꓯ ꓟꓴ ꓖꓶ ꓩꓴ ꓡ ꓥꓳ꓿ ꓟꓽ ꓛꓵ ꓝꓲ ꓖꓴ ꓙꓳˍ ꓟ ꓚꓱ ꓠꓽ ꓑ ꓕꓲ ꓟꓽ ꓛꓵ ꓘꓴꓽ ꓗꓪ ꓪꓲ-ꓔ-ꓟꓲ B, ꓪꓲ-ꓔ-ꓟꓲ C, ꓮꓲ-ꓣꓳ ꓐꓰ ꓟꓯꓼ-ꓠꓲ-ꓢꓲ-ꓬ ꓢꓯꓼ ꓐꓴ ꓮꓽ ꓟꓬꓹ ꓙꓳˍ ꓟ ꓑꓶꓸ ꓓꓴ ꓪꓴꓽ ꓓꓰ ꓫꓵꓽ ꓒꓬꓹ ꓠꓲꓹ ꓟ ꓐꓰ ꓦꓰꓼ ꓟ ꓐꓴ ꓔꓯ ꓟꓬꓽ ꓠꓬꓲ ꓢꓯꓼ ꓖꓶˍ ꓡꓳ꓿ ꓟꓽ ꓛꓵ ꓝꓲ ꓖꓴ ꓙꓳˍ ꓟ ꓚꓱ ꓠꓽ ꓑ ꓠꓬꓲ ꓧꓪ ꓗꓴꓸ ꓓꓵ ꓔꓯ ꓢꓯꓼ ꓒꓬꓱꓼ ꓡ ꓝꓲˍ ꓟ ꓖꓴ-ꓡꓴ-ꓗꓴ-ꓢ ꓢꓯꓼ ꓥ ꓟꓲ ꓙꓳˍ ꓟ ꓑꓶꓸ ꓓꓴ ꓬꓲ ꓙꓬ ꓢꓲꓼˍ ꓟ ꓔꓯ ꓓꓻ ꓡꓰ ꓝꓲ ꓢꓲ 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 ꓡꓰ ꓗꓷ ꓡꓰ ꓝꓲˍ ꓟ ꓢꓯꓼ ꓙꓳˍ ꓡꓳ꓿ ꓮꓽ ꓟꓶ ꓟꓽ ꓡꓰ ꓞꓻ ꓝꓲ ꓗꓪ ꓞꓻ ꓢꓯꓼ ꓑꓶꓸ ꓓꓴ ꓔꓬ ꓟꓽ ꓢ ꓢꓴ ꓐꓴ ꓐꓱ ꓶ ꓠꓬ ꓟꓽ ꓛꓵ ꓪꓴꓽ ꓜꓲ ꓔꓯ ꓓꓳ ꓖꓽ ꓕꓯ ꓓꓻ ꓡꓰ ꓝꓲ ꓐ ꓡ ꓡꓳ ꓐꓰ ꓚ ꓓꓴ ꓚ ꓙꓲ ꓗꓪ ꓐꓰ ꓝꓲ ꓖꓴ ꓙꓳˍ ꓟ ꓔꓯ ꓟꓳꓼ ꓚ ꓠꓬꓲ ꓢꓴ ꓐꓴ ꓡꓰ ꓐꓯ ꓔ ꓟ ꓙꓳˍ ꓡꓳ꓿ ꓟꓽ ꓛꓵ ꓝꓲ ꓖꓴ ꓙꓳˍ ꓟ ꓚꓱ ꓠꓽ ꓑ ꓢ ꓧꓪ ꓗꓴꓸ ꓓꓵ ꓐꓱ ꓶ ꓣꓱꓽ ꓞꓹ ꓟ ꓢꓯꓼ ꓐꓴ ꓥ ꓟꓲ ꓮꓽ ꓟꓬꓹ ꓙꓳˍ ꓟ ꓟꓽ ꓛꓵ ꓔꓯ ꓓꓳ ꓖꓽˍ ꓟ ꓗꓪ ꓐꓰ ꓟꓷꓽ ꓠꓷꓹ ꓘꓴꓽ ꓗꓪ ꓬꓲ ꓐꓵꓽ ꓛꓴ ꓠꓱˍ ꓟ ꓔꓯ ꓓꓻ ꓡꓰ ꓝꓲ ꓐ ꓡ ꓡꓳ꓿ ꓟꓽ ꓛꓵ ꓝꓲ ꓖꓴ ꓙꓳˍ ꓟ ꓚꓱ ꓠꓽ ꓑ ꓡꓲ ꓮꓲ-ꓣꓳ ꓢꓯꓼ ꓐꓰ ꓩꓳ-ꓡꓲ ꓮꓸ-ꓢꓲ ꓢꓯꓼ ꓥ ꓟꓲ ꓮꓽ ꓟꓬꓹ ꓙꓳˍ ꓟ ꓑꓶꓸ ꓓꓴ ꓟꓽ ꓛꓵ ꓠꓬ ꓫꓵꓽ ꓢꓯꓼ ꓠꓲꓹ ꓫꓵꓽ ꓢꓯꓼ ꓐꓽ ꓢꓴ ꓐꓴ ꓐꓱ ꓶ ꓟꓬꓽ ꓠꓬꓲ ꓝꓲ ꓖꓴ ꓙꓳˍ ꓡꓳ꓿ ꓟꓽ ꓛꓵ ꓝꓲ ꓖꓴ ꓙꓳˍ ꓟ ꓚꓱ ꓠꓽ ꓑ ꓥꓪ ꓟꓽ ꓛꓵ ꓗꓪ ꓑꓳ-ꓔ-ꓢꓲ-ꓬ ꓢꓯꓼ ꓥ ꓟꓲ ꓙꓳˍ ꓟ ꓑꓶꓸ ꓓꓴ ꓦꓰꓼ ꓟ ꓦꓰꓼ ꓞꓲ ꓐꓱ ꓶ ꓟꓲ ꓮꓽ ꓘꓶꓸ ꓝꓲ ꓖꓴ ꓙꓳˍ ꓟ ꓥ ꓡꓳ꓿ ꓟꓽ ꓛꓵ ꓝꓲ ꓖꓴ ꓙꓳˍ ꓟ ꓚꓱ ꓠꓽ ꓑ ꓞꓳ ꓢꓲ ꓛꓳꓽ ꓠꓽ ꓙꓳ ꓢꓴ ꓫꓵꓽ ꓓꓯ ꓠꓽ ꓔꓱꓹ ꓔꓳꓸ ꓠꓽ ꓙꓳ ꓢꓴ ꓖꓳ ꓓꓱ ꓡꓲꓽ ꓔꓬ ꓢꓴ ꓤ ꓠꓱ ꓶꓻ ꓔꓬ ꓢꓴ ꓐꓴ ꓠꓬ ꓟꓽ ꓛꓵ ꓔꓯ ꓮꓽ ꓟꓬꓹ ꓓꓳ ꓟꓽ ꓓ ꓟ ꓥ ꓡꓳ꓿ ꓝꓮꓲ ꓠꓬ ꓧꓪꓽ ꓗꓳ ꓓꓴ ꓒ ꓡ ꓘꓪ ꓡ ꓠꓲꓹ ꓫꓵ ꓢꓴ ꓐꓱ ꓶ ꓟꓽ ꓛꓵ ꓔꓯ ꓟꓬꓽ ꓠꓬꓲ ꓓꓳ ꓖꓶ ꓐ ꓡ ꓡꓳ꓿ ꓕꓱ ꓟ ꓡꓰ ꓟꓽ ꓞꓲ ꓟꓽ ꓛꓵ ꓘꓴꓽ ꓗꓪ ꓗꓯ-ꓢꓲ-ꓬ ꓢꓯꓼ꓾ ꓟꓯꓼ-ꓠꓲ-ꓢ꓾ ꓮ-ꓟꓬꓲ-ꓠꓳ ꓮꓸ-ꓢꓲ꓾ ꓜꓲꓽ꓾ ꓔꓲ-ꓣ-ꓟꓲ ꓐꓰ ꓣꓲ-ꓐꓳ-ꓩꓲ-ꓡꓲ-ꓪꓲ ꓢꓯꓼ ꓐꓴ ꓙꓳˍ ꓟ ꓥ ꓡꓳ꓿ ꓞꓹ ꓛꓲ ꓢꓯꓼ ꓙꓳˍ ꓟ ꓡꓰ ꓐꓰ ꓧꓪꓽ ꓗꓴꓸ ꓓꓵ ꓐꓱ ꓶ ꓣꓱꓽ ꓬꓯꓼ ꓟ ꓩꓮꓲ-ꓐ ꓢꓯꓼ ꓥ ꓟꓲ ꓙꓳˍ ꓟ ꓥ ꓡꓳ꓿ ꓮꓯ-ꓔꓲ-ꓮꓳ-ꓢꓲ-ꓓꓯ ꓐꓴ ꓥ ꓟ ꓩꓲ-ꓡꓲ-ꓪꓲ-ꓠꓴꓲ ꓐꓰ ꓑꓳ-ꓡꓲ-ꓩꓲ-ꓠꓳ-ꓡꓲ ꓗꓳ-ꓑꓮꓳ ꓐꓴ ꓥ ꓟꓲ ꓙꓳˍ ꓢꓰꓽ ꓡꓳ꓿ ꓮ ꓟꓶ ꓐꓯ ꓟꓴ ꓖꓶ ꓗꓷ ꓟ ꓟꓽ ꓛꓴ ꓜꓴ ꓖꓴ ꓙꓳˍ ꓟ ꓚꓴ ꓔꓯ ꓠꓬ ꓗꓴ ꓗꓷ ꓲ-ꓕ-ꓠꓯꓼ ꓗꓪ ꓐꓰ ꓚ ꓓꓴ ꓚ ꓙꓰ ꓜꓴ ꓖꓴ ꓙꓳˍ ꓟ ꓚꓴ ꓔꓯ ꓟꓳꓼ ꓧꓪ ꓟꓰ ꓠꓬꓲ ꓢꓲ ꓠꓬꓲ ꓮ ꓣꓱ ꓲ ꓡꓲ ꓢꓴ ꓢꓯꓼ ꓔꓯ ꓠꓯ ꓠꓹ ꓔꓬ ꓢꓴ ꓐꓴ ꓐꓱ ꓶ ꓐꓯ ꓟꓴ ꓖꓶ ꓩꓴ ꓡ ꓟ ꓥ ꓡꓳ꓿ ꓠꓯ ꓠꓹ ꓢꓯꓼ ꓗꓷ ꓔꓬ ꓢꓴ ꓮꓽ ꓙꓵ ꓔꓯ ꓮ ꓘꓶ ꓫ ꓟꓳ ꓪ꓿